RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲ ꓝꓮꓲ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓠꓬ ꓘꓴ ꓢꓳ ꓟꓴꓽ ꓘꓳꓼ ꓠꓯꓸꓼ ꓗꓪ ꓐꓰ 24 ꓫꓵꓽ ꓠꓽ ꓘꓴ ꓗꓪ ꓓꓴ ꓙꓰ ꓪ꓿ ꓠꓬꓲꓸ ꓠꓬꓲ 9 ꓦ ꓟ 11 ꓠꓬꓲ 2022 ꓘꓳꓼ ꓢꓲ ꓒ ꓦꓬꓼ ꓠꓬꓲ ꓗꓪ ꓪꓴꓸ ꓠꓹ ꓟ ꓢꓲꓽ ꓫꓬ ꓕꓳ ꓶ ꓠꓬ ꓡꓴꓽ ꓘꓹ ꓕꓳ ꓶ 15 ꓕꓱ 1 ꓝꓲꓸ ꓗꓪ ꓐꓰ 7 ꓝꓲꓸ ꓗꓪ ꓛꓲ ꓟꓸ ꓢꓲꓽ ꓥꓳ꓿ ꓝꓲꓸ ꓫ ꓢꓴˍ ꓐꓰ ꓝꓴꓲ ꓙꓳ ꓢꓴ ꓮꓽ ꓙꓵ ꓠꓬ ꓬꓰ-ꓢꓴ ꓡꓰ ꓟꓸ ꓖꓶˍ ꓟ ꓔꓯ ꓠ ꓠꓹ ꓠꓹ ꓟ ꓜꓲꓼ ꓡ ꓡꓳ꓿ ꓖꓳ ꓡꓱ ꓠꓬꓲ ꓒ-ꓡꓲ-ꓢꓷ ꓐꓴˍ ꓐꓰ ꓙꓵꓽ ꓗ ꓟꓸ ꓒ ꓐꓴ ꓠꓬ ꓬꓰ-ꓢꓴ ꓕꓱ ꓕꓲ ꓣꓳ ꓠꓽ ꓝꓴꓲ ꓙꓳ ꓢꓴ ꓔꓯ ꓘꓳ ꓣꓴ ꓢꓲ ꓬꓲ ꓪꓽˍ ꓐꓰ ꓕꓲ ꓪꓺꓼ ꓜꓻ ꓜꓽˍ ꓡꓳ ꓐꓰ ꓥꓶˍ ꓡꓳ꓿ ꓬꓰ-ꓢꓴ ꓠꓬ ꓬꓲ ꓪꓽ ꓔꓯ ꓔꓯ ꓥꓳꓽ ꓕꓱ ꓡꓱ ꓕꓲ ꓟ ꓐꓯ ꓖꓶˍ ꓡꓳ꓿ ꓠꓴ ꓪꓽ ꓗꓪ ꓟ ꓡꓽ ꓞꓳ ꓕꓲ ꓣꓳ ꓠꓬ ꓮ ꓣꓳ ꓕꓲ ꓦꓯꓻ ꓟ ꓙꓳ ꓢꓲ ꓕꓲ ꓟ ꓒꓲꓼ ꓬꓰˍ ꓠꓬ 99 ꓟ ꓔꓯ 40 ꓗꓪ ꓗꓶ ꓔ ꓬꓰ ꓢꓲ ꓒꓲꓼ ꓬꓰˍ ꓟ ꓖꓳ ꓕꓲ ꓟ ꓟꓽ ꓧꓪ ꓟꓶ ꓕ ꓑꓳꓸ ꓧꓪ ꓙꓰˍ ꓡꓳ ꓟꓽ ꓥ ꓡ꓿ ꓧꓪ ꓟꓶˍ ꓠꓬ ꓬꓲ ꓠꓽ ꓮ ꓣꓳ ꓔꓯ ꓡꓯꓸ ꓐꓲ ꓗꓪ ꓑꓱꓸ ꓔ ꓢꓲ ꓗꓹ ꓛꓲˍ ꓥꓳ꓿ ꓖꓳ ꓡꓱ ꓢꓲ ꓦꓲ ꓗꓪ ꓬꓲꓼ ꓛꓲ ꓡ ꓕꓯ ꓬꓲ ꓗꓪ ꓛꓳˍ ꓐꓰ ꓠꓴ ꓛꓳ ꓕꓲ ꓛꓳ ꓐꓴ ꓔꓯ ꓘꓴ ꓜꓲꓼ ꓡ ꓢꓲ ꓠꓬꓲ ꓥꓪ ꓮ ꓣꓳ ꓒꓲꓼ ꓬꓰˍ ꓟ ꓧꓪ ꓟꓶ ꓡꓰꓳ꓿ ꓖꓳ ꓡꓱ ꓠꓬꓲ ꓥꓪ ꓐꓰ ꓕꓲ ꓡꓬꓼ ꓗꓹ ꓛꓲ ꓡꓯ ꓐꓯˍ ꓥꓳ꓿ ꓠꓴ ꓪꓽ ꓔꓯ ꓥꓪ ꓐꓯ ꓖꓶˍ ꓠꓬꓲ ꓖꓳ ꓟ ꓡꓰ ꓐꓰ ꓝꓴꓲ ꓙꓳ ꓢꓴ ꓕꓲ ꓣꓳ ꓓꓴꓽ ꓙ ꓒꓳꓹ ꓬꓲꓼ ꓡ ꓠꓬ ꓒꓳꓹ ꓬꓲꓼ ꓡ ꓟꓽ ꓛꓵˍ ꓟ ꓙꓵꓽ ꓫꓬ ꓢꓴ 99 ꓣꓳ ꓟꓽ ꓑꓶꓸ ꓓꓴ ꓢꓲ ꓟꓽ ꓞꓲ ꓟꓴꓽ ꓗꓪ ꓕꓯꓽ ꓢꓲ ꓗꓪ ꓗꓹ ꓛꓲˍ ꓟ ꓗꓹ ꓛꓲˍ ꓟ ꓙꓳˍ ꓡꓳ ꓐꓯˍ ꓡꓳ꓿ ꓮ ꓟꓶ ꓪꓴꓽ ꓗ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿ ꓠꓬꓲꓸ ꓠꓬꓲ ꓢꓲꓽ ꓫꓬ ꓕꓳ ꓶ ꓗꓪ ꓣꓳ ꓐꓳ ꓡꓳꓸ ꓟꓴ ꓗꓸ ꓕꓯ ꓢꓲ ꓒꓽ ꓬꓰ-ꓢꓴ ꓙꓲ-ꓢꓴ ꓠꓬ ꓡꓽ ꓞꓳ ꓕꓲ ꓣꓳ ꓗꓪ ꓮ ꓣꓳ 99 ꓟ ꓙꓳˍ ꓥ ꓟꓲ ꓕꓲ ꓟ ꓒꓲꓼ ꓬꓰˍ ꓠꓬ 99 ꓟ ꓟꓽ ꓮ ꓣꓳ ꓔꓯ ꓛꓬ ꓘꓶꓻ ꓢꓲ ꓠꓬꓲ ꓧꓪ ꓡꓰˍ ꓟ ꓔꓯ ꓥꓳꓽ ꓔꓯ ꓣꓳ ꓐꓳ ꓠꓽ ꓡꓳ ꓪ ꓟ ꓥ ꓡꓳ꓿ ꓕꓱ ꓟ ꓠꓬ ꓣꓳ ꓟꓲ ꓠꓯ ꓡꓽ ꓞꓳ ꓪꓴ-ꓢ ꓠꓯꓸꓼ ꓗꓪ ꓒꓳꓹ ꓬꓲꓼ ꓡ ꓕꓯ ꓢꓲ ꓒꓽ ꓬꓰ-ꓢꓴ ꓙꓲ-ꓢꓴ ꓠꓬ ꓮꓽ ꓘꓶꓻ ꓛꓲ ꓠꓲꓹ ꓒꓴˍ ꓟ ꓔꓯ ꓐꓯ ꓟꓸ ꓖꓶˍ ꓟ ꓥ ꓡꓳ꓿ ꓖꓳ ꓡꓱ ꓥ ꓟ ꓪꓴꓸ ꓠꓬꓲ ꓣꓳ ꓠꓬ ꓟꓽ ꓙꓲˍ ꓟ ꓟꓬꓱꓽ ꓬꓰˍ ꓟ ꓗꓪ ꓐꓰ ꓙꓲˍ ꓟ ꓕꓲ ꓧꓳꓹ ꓗꓪ ꓒꓳꓹ ꓬꓲꓼ ꓡ ꓠꓹ ꓟ ꓐꓱ ꓮꓽ ꓟꓬꓹ ꓛꓲ ꓣꓷꓠꓸ ꓛꓲˍ ꓟ ꓔꓯ ꓢꓲ ꓒꓽ ꓬꓰ-ꓢꓴ ꓙꓲ-ꓢꓴ ꓡꓰ ꓐꓯ ꓟꓸ ꓖꓶˍ ꓟ ꓥ ꓡꓳ꓿ ꓕꓲ ꓧꓪꓸ ꓧꓪ ꓣꓳ ꓠꓬ ꓢꓲ ꓒꓽ ꓬꓰ-ꓢꓴ ꓙꓲ-ꓢꓴ ꓡꓰ ꓐꓯ ꓔ ꓟ ꓐꓯ ꓘꓶꓽ ꓔꓯ ꓑ ꓙꓽˍ ꓥ ꓟꓲ ꓣꓳ ꓠꓬ ꓪꓴ-ꓢ ꓐꓯ ꓘꓶꓽ ꓔꓯ ꓟꓽ ꓛꓳ ꓢꓲ ꓠꓬꓲ ꓟꓶꓽ ꓡꓰˍ ꓟ ꓮ ꓣꓳˍ ꓡꓰ ꓐꓰ ꓗꓷ ꓡꓰˍ ꓟ ꓥ ꓡꓳ꓿ ꓪꓴ-ꓢ ꓠꓯꓸꓼ ꓗꓪ ꓓꓴꓽ ꓙꓽ ꓒꓳꓹ ꓬꓲꓼ ꓡ ꓕꓯ ꓠꓬ ꓢꓲ ꓒꓽ ꓬꓰ-ꓢꓴ ꓙꓲ-ꓢꓴ ꓡꓰ ꓐꓯ ꓔ ꓟ ꓟꓶꓽ ꓡꓰˍ ꓟ ꓮ ꓣꓳ ꓔꓯ ꓧꓪ ꓟꓶˍ ꓟ ꓡꓰ ꓐꓰ ꓥ ꓡꓳ꓿ ꓟꓶꓽ ꓡꓰˍ ꓟ ꓮ ꓣꓳ ꓔꓯ ꓡꓳꓸ ꓟꓳˍ ꓕꓯ ꓮ ꓣꓳ ꓡꓳꓸ ꓒ ꓠꓬ ꓬꓲ ꓗꓶꓸ ꓞꓲ ꓡꓲ ꓐꓲ ꓗꓪ ꓚꓱꓺ ꓔ ꓢꓲ ꓠꓬꓲ ꓮ ꓣꓳ ꓔꓯ ꓡꓳꓸ ꓟꓳꓻ ꓧꓪ ꓟꓶˍ ꓟ ꓪꓴꓸ ꓠꓬꓲ ꓦꓲ ꓘꓴꓽ ꓗꓪ ꓡꓽ ꓛꓲ ꓡ ꓕꓯ ꓦꓲ ꓑ ꓕꓲ ꓗꓪ ꓔꓬ ꓢꓴ ꓛꓳꓽ ꓒꓯꓹ ꓛꓳ ꓤ ꓐꓴ ꓐꓰ ꓕꓲ ꓪꓺꓼ ꓗꓹ ꓛꓲ ꓑꓯꓽ ꓬꓰˍ ꓟ ꓔꓯ ꓥ ꓟꓲ ꓪꓴꓸ ꓟꓴ ꓪ ꓔ ꓟ ꓥ ꓡꓳ꓿ ꓕꓱ ꓟ ꓠꓬ ꓝꓴꓲ ꓙꓳ ꓢꓴ ꓟꓲ ꓠꓯ ꓡ ꓞꓳ ꓔꓯ ꓪꓴ-ꓢ ꓡꓰ ꓮ ꓟꓬ ꓛꓲ ꓠꓲꓹ ꓠꓴˍ ꓟ ꓣꓳ ꓔꓯ ꓟꓸ ꓖꓶ ꓡ ꓟ ꓟꓲ ꓥ ꓡꓳ꓿ ꓝꓴꓲ ꓙꓳ ꓢꓴ ꓡ ꓞꓳ ꓕꓲ ꓣꓳ ꓒꓳꓹ ꓬꓲꓼ ꓡ ꓕꓯ ꓠꓬ ꓪꓴ-ꓢ ꓠꓬ ꓮꓽ ꓘꓶꓸ ꓛꓲ ꓘꓳ ꓣꓴˍ ꓟ ꓡꓰ ꓟꓽ ꓞꓲ ꓟꓴꓽ ꓗꓪ ꓕꓯꓽ ꓢꓲ ꓗꓪ ꓔꓬ ꓟ ꓢꓲꓽ ꓫꓬ ꓟ ꓦ ꓐꓴ ꓥ ꓟꓲ ꓗꓹ ꓛꓲˍ ꓟ ꓔꓯ ꓐꓯ ꓟꓸ ꓖꓶ ꓡ ꓟ ꓥ ꓡꓳ꓿ ꓖꓳ ꓡꓱ ꓥ ꓟ ꓪꓴꓸ ꓠꓬꓲ ꓪꓴ-ꓢ ꓠꓲꓹ ꓒꓴˍ ꓟ ꓡ ꓞꓳ ꓒꓬꓱꓼ ꓡ ꓠꓹ ꓟ ꓐꓱ ꓶ ꓢꓯꓼ ꓕꓴ ꓙꓰ ꓡꓯ ꓐꓰ ꓮꓽ ꓙꓵ ꓢꓴ ꓔꓯ ꓢꓯꓼ ꓖꓶ ꓩꓴ ꓡ ꓥꓳ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿